RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲ ꓝꓮꓲ ꓕꓲ ꓧꓪ ꓘꓴ ꓞꓳ ꓚ ꓟꓲꓽ ꓗꓪ ꓐꓰ ꓢꓲ ꓒꓽ ꓬꓰ-ꓢꓴ ꓙꓲ-ꓢꓴ ꓝꓲ ꓓꓴ ꓐꓴ ꓪꓴ-ꓢ ꓶꓼ ꓓꓳ ꓫꓱꓹ ꓓꓳ ꓚ ꓟ ꓚꓱꓹ ꓥ ꓡꓳ꓿ ꓢꓲ ꓒꓽ ꓬꓰ-ꓢꓴ ꓝꓲ ꓓꓴ ꓥ ꓟ ꓢꓲꓽ ꓫꓬ ꓕꓳ ꓶ ꓐꓳ ꓒ ꓝꓲ ꓓꓴ ꓬꓳ-ꓦ ꓠꓬ ꓙꓱ-ꓣꓴ-ꓢ-ꓡꓱ ꓡꓳ ꓒꓱ ꓗꓪ ꓔꓬ ꓗꓷ ꓟ ꓟꓲ ꓥ ꓡꓳ꓿ ꓝꓲ ꓓꓴ ꓬꓳ-ꓦ ꓠꓬ ꓙꓱ-ꓣꓴ-ꓢ-ꓡꓱ ꓡꓳ ꓒꓱ ꓗꓪ ꓢꓲ ꓒꓽ ꓬꓰ-ꓢꓴ ꓬꓲ ꓟꓸ ꓟ ꓥ ꓟ ꓟꓸ ꓟ ꓟ-ꓣꓲ-ꓬ ꓐꓰ ꓕꓲ ꓪꓺꓼ ꓟꓸ ꓟ ꓟ-ꓡꓲ ꓫꓵꓻ ꓗꓪ ꓛꓲ ꓑ-ꓕꓲ ꓗꓪ ꓕꓲ ꓪꓺꓼ ꓔꓬ ꓗꓷ ꓟ ꓟꓲ ꓥ ꓡꓳ꓿ ꓖꓳ ꓗꓸ ꓠꓯꓸ ꓝꓲ ꓓꓴ ꓬꓳ-ꓦ ꓠꓬ Bishop of Ephesus ꓐꓯˍ ꓟ ꓬꓲ-ꓩꓴ-ꓢꓳ ꓡꓳ ꓒꓱ ꓗꓪ ꓐꓰ ꓔꓲ ꓒ ꓓꓽ ꓙꓵꓽ ꓪ ꓔꓯ ꓥ ꓟꓲ ꓘꓳ ꓡꓳ ꓗꓷ ꓟ ꓟꓲ ꓥ ꓡꓳ꓿ ꓝꓲ ꓓꓴ ꓬꓳ-ꓦ ꓔꓯ ꓗꓴꓷꓼ ꓙꓵꓽ ꓢꓴ ꓢꓲꓽ ꓒ ꓐꓴ ꓡꓰ ꓮꓽ ꓟꓬꓹ ꓛꓲ ꓞꓹ ꓟ ꓮꓸ ꓔꓳꓸ ꓒꓱ ꓗꓪ ꓞꓰꓻ ꓗꓷ ꓥ ꓟꓲ ꓝꓲ ꓓꓴ ꓬꓳ-ꓦ ꓠꓬ ꓪꓴ-ꓢ ꓡꓰ ꓬꓲꓻ ꓙ ꓔ ꓙ ꓟ ꓪꓴꓸ ꓠꓬꓲ ꓡꓲ ꓡ ꓟ ꓥ ꓡꓳ꓿ ꓖꓳ ꓕꓲ ꓚꓵꓸ ꓗꓪ ꓣꓳ-ꓟ ꓡꓳ ꓒꓱ ꓗꓪ ꓪꓸ ꓔꓲ ꓙꓵꓽ ꓢꓴ ꓥ ꓟ ꓲ-ꓐ-ꓬ ꓓꓳ-ꓟꓲ-ꓔꓲ-ꓬ ꓟꓲ-ꓢꓴ ꓪꓸ ꓔꓲ ꓡꓯꓼ ꓒꓯꓹ ꓗꓪ ꓠꓬ ꓙꓲ-ꓢꓴ ꓢꓲ ꓤ ꓐꓴ ꓔꓯ ꓮꓽ ꓟꓬꓹ ꓛꓲ ꓢꓰꓼ ꓢꓲ ꓠꓬꓲ ꓫꓵꓽ ꓪꓴ ꓮꓽ ꓟꓬꓹ ꓛꓲ ꓖꓶˍ ꓟ ꓔꓯ ꓔꓳꓹ ꓜꓳꓽ ꓗꓷ ꓟ ꓟꓲ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓔꓯ ꓥ ꓟꓲ ꓗꓴꓷꓼ ꓙꓵꓽ ꓢꓴ ꓢꓲꓽ ꓒ ꓐꓴ ꓡꓰ ꓑ-ꓟꓳ ꓫꓵꓽ ꓟꓬ ꓟ ꓟꓴꓽ ꓗꓪ ꓔꓬ ꓝꓲˍ ꓟ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓠꓬ ꓑ-ꓟꓳ ꓫꓵꓽ ꓟꓬ ꓟ ꓟꓴꓽ ꓗꓪ ꓔꓬ ꓗꓷ ꓢꓲ ꓠꓬꓲ ꓪꓴ-ꓢ ꓶꓼ ꓓꓳ ꓫꓱꓹ ꓓꓳ ꓢꓲꓽ ꓫꓬ ꓕꓳ ꓶˍ ꓐꓰ ꓟꓳꓸ ꓖꓶ ꓓꓴ ꓕꓳ ꓶ ꓔꓯ ꓑ-ꓟꓳ ꓫꓵꓽ ꓟꓴꓽ ꓗꓪ ꓔꓬ ꓢꓲ ꓐꓳ ꓗꓷ ꓟ ꓟꓲ ꓥ ꓡꓳ꓿ ꓝꓮꓲ ꓝꓲ ꓓꓴ ꓬꓳ-ꓦ ꓠꓬ ꓘꓴ ꓢꓳ ꓗꓪ ꓔꓬ ꓟ ꓙꓲ-ꓢꓴ ꓢꓲ ꓤ ꓐꓴ ꓔꓯ ꓟꓸ ꓖꓶˍ ꓟ ꓢꓲꓽ ꓫꓬ ꓕꓳ ꓶ ꓔꓯ ꓥ ꓟꓲ ꓐꓳ ꓖꓶˍ ꓟ ꓟꓲ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓠꓬ AD 100 ꓕꓯ ꓬꓲ-ꓩꓴ-ꓢꓳ ꓡꓳ ꓒꓱ ꓗꓪ ꓫꓵꓻ ꓡꓰˍ ꓟ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓟꓲ ꓠꓲ ꓗꓪ ꓐꓰ ꓧꓪꓽ ꓗꓳ ꓓꓱ ꓡꓳꓹ ꓬꓰ ꓗꓸ ꓠꓯ ꓙꓱ-ꓣꓴ-ꓢ-ꓡꓱ ꓡꓳ ꓒꓱ ꓗꓪ ꓝꓲ ꓓꓴ ꓬ-ꓗꓴ ꓠꓬ Bishop of Jerusalem ꓐꓯˍ ꓟ ꓙꓱ-ꓣꓴ-ꓢ-ꓡꓱ ꓡꓳ ꓒꓱ ꓗꓪ ꓔꓲ ꓒ ꓓꓽ ꓙꓵꓽ ꓪ ꓔꓯ ꓥ ꓟꓲ ꓘꓳ ꓡꓳ ꓗꓷ ꓟ ꓟꓲ ꓥ ꓡꓳ꓿ ꓝꓲ ꓓꓴ ꓬ-ꓗꓴ ꓠꓬ ꓪꓴ-ꓢ ꓐꓬ ꓕꓯ ꓥ ꓟꓲ ꓚ ꓡꓯꓽ ꓘꓳ ꓢꓲ ꓠꓬꓲ ꓬꓲ ꓠꓬ ꓪꓴ-ꓢ ꓐꓯ ꓘꓶꓽ ꓶꓼ ꓓꓳ ꓫꓱꓹ ꓓꓳ ꓔꓯ ꓚ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓘꓴ ꓢꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓘꓴ ꓢꓳ ꓘꓴꓽ ꓗꓪ ꓮ ꓡꓲ ꓐꓰ ꓞꓳ ꓙꓳ ꓢꓯꓸ ꓔꓬ ꓠꓹ ꓟ ꓐꓱ ꓶ ꓢꓲꓽ ꓫꓬ ꓕꓳ ꓶ ꓔꓯ ꓥ ꓟꓲ ꓝꓲ ꓓꓴ ꓬ-ꓗꓴ ꓡꓰ ꓐꓳ ꓖꓶ ꓗꓷ ꓟ ꓟꓲ ꓥ ꓡꓳ꓿ ꓝꓲ ꓓꓴ ꓒꓳ-ꓡꓳ ꓠꓬ ꓣꓳ-ꓟ ꓡꓳ ꓒꓱ ꓗꓪ ꓞꓳ ꓧꓳꓽ ꓡꓰ ꓗꓷ ꓗꓸ ꓠꓯ ꓟꓽ ꓟꓶ ꓫꓸ ꓕꓯ ꓬꓲ ꓠꓬ ꓟꓽ ꓙꓲ ꓢꓴ ꓐꓴ ꓡꓰ ꓝꓲ ꓓꓴ ꓒꓳ-ꓡꓳ ꓔꓯ ꓢꓰꓼ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓟ-ꓕꓲ ꓠꓬ ꓬꓴ-ꓓ ꓞꓳ ꓫꓵꓽ ꓔꓯ ꓓ-ꓪꓵ ꓬꓲ ꓪꓴꓸ ꓢ ꓶꓽ ꓓꓳ ꓫꓱꓹ ꓓꓳ ꓚ ꓗꓷ ꓗꓷ ꓟ ꓟꓲꓽ ꓥ ꓡꓳ꓿ ꓖꓳ ꓟ ꓡꓰ ꓟꓽ ꓞꓲ ꓬꓲ ꓠꓬ ꓬꓴ-ꓓ ꓥꓳꓽ ꓫꓵꓽ ꓗꓪ ꓐꓰ ꓢꓲꓽ ꓫꓬ ꓕꓳ ꓶ ꓔꓯ ꓐꓳ ꓖꓶ ꓗꓷ ꓟ ꓟꓲꓽ ꓥ ꓡꓳ꓿ ꓖꓳ ꓗꓸ ꓠꓯ ꓝꓲ ꓓꓴ ꓟ-ꓕꓲ ꓠꓬ ꓬꓴ-ꓓ ꓞꓳ ꓫꓵꓽ ꓔꓯ ꓪꓴ-ꓢ ꓶꓽ ꓓꓳ ꓫꓱꓹ ꓓꓳ ꓚ ꓖꓶ ꓗꓷ ꓗꓸ ꓠꓯ ꓠꓱꓸ ꓐꓯꓼ ꓞꓳ ꓫꓵꓽ ꓔꓯ ꓪꓴ-ꓢ ꓶꓽ ꓓꓳ ꓫꓱꓹ ꓓꓳ ꓚ ꓠꓹ ꓟ ꓐꓱ ꓙꓰ ꓗꓷ ꓟ ꓟꓲꓽ ꓥ ꓡꓳ꓿ ꓝꓲ ꓓꓴ ꓕꓳ-ꓟ ꓪꓴ-ꓢ ꓶꓽ ꓓꓳ ꓫꓱꓹ ꓓꓳ ꓚ ꓟ ꓟꓴꓽ ꓠꓬ ꓑ-ꓔꓲ-ꓬ ꓟꓬꓸ ꓟ ꓟꓴꓽ ꓗꓪ ꓪꓴ-ꓢ ꓶꓽ ꓓꓳ ꓫꓱꓹ ꓓꓳ ꓚ ꓗꓷ ꓗꓷ ꓟ ꓟꓲꓽ ꓥ ꓡꓳ꓿ ꓖꓳ ꓟ ꓡꓰ ꓟꓽ ꓞꓲ ꓝꓲ ꓓꓴ ꓮꓠ-ꓓꓲ-ꓣꓳ ꓠꓬ ꓢꓲ-ꓔꓲ-ꓬ ꓟꓬꓸ ꓟ ꓟꓴꓽ ꓗꓪ ꓪꓴ-ꓢ ꓶꓽ ꓓꓳ ꓫꓱꓹ ꓓꓳ ꓚ ꓗꓷ ꓟ ꓟꓲꓽ ꓥ ꓡꓳ꓿ ꓝꓲ ꓓꓴ ꓐ-ꓕ-ꓡꓳ-ꓟꓲ ꓠꓬ ꓲ-ꓓꓲ-ꓬ ꓗꓴꓷꓼ ꓗꓪ ꓪꓴ-ꓢ ꓶꓽ ꓓꓳ ꓫꓱꓹ ꓓꓳ ꓚ ꓠꓹ ꓟ ꓐꓱ ꓙꓰ ꓗꓷ ꓟ ꓟꓲꓽ ꓥ ꓡꓳ꓿ ꓝꓲ ꓓꓴ ꓢꓲ-ꓟꓴˍ ꓐꓰ ꓝꓲ ꓓꓴ ꓬꓴ-ꓓ ꓠꓬ ꓑ-ꓫ ꓟꓴꓽ ꓗꓪ ꓪꓴ-ꓢ ꓶꓽ ꓓꓳ ꓫꓱꓹ ꓓꓳ ꓚ ꓠꓹ ꓟ ꓐꓱ ꓙꓰ ꓗꓷ ꓟ ꓟꓲꓽ ꓥ ꓡꓳ꓿ ꓝꓲ ꓓꓴ ꓒꓲ-ꓡꓲ ꓠꓬ ꓮ-ꓫ-ꓟꓬꓲ-ꓠ ꓟꓴꓽ ꓗꓪ ꓪꓴ-ꓢ ꓶꓽ ꓓꓳ ꓫꓱꓹ ꓓꓳ ꓚ ꓠꓹ ꓟ ꓐꓱ ꓙꓰ ꓗꓷ ꓟ ꓟꓲꓽ ꓥ ꓡꓳ꓿ ꓓ-ꓪꓵ ꓬꓲ ꓪꓴꓸ ꓕꓯ ꓝꓲ ꓓꓴ ꓟ-ꓘꓳ ꓠꓬ ꓝꓲ ꓓꓴ ꓒꓳ-ꓡꓳˍ ꓐꓰ ꓕꓲ ꓛꓳ ꓙꓰ ꓢꓲ ꓠꓬꓲ ꓪꓴ-ꓢ ꓶꓽ ꓓꓳ ꓫꓱꓹ ꓓꓳ ꓔꓯ ꓚ ꓗꓷ ꓗꓷ ꓟ ꓟꓲꓽ ꓥ ꓡꓳ꓿ ꓗꓸ ꓠꓯꓸ ꓕꓯ ꓝꓲ ꓓꓴ ꓟ-ꓘꓳ ꓠꓬ ꓝꓲ ꓓꓴ ꓒꓲ-ꓕꓱˍ ꓐꓰ ꓕꓲ ꓪꓺꓼ ꓙꓰ ꓢꓲ ꓠꓬꓲ ꓪꓴ-ꓢ ꓶꓽ ꓓꓳ ꓫꓱꓹ ꓓꓳ ꓔꓯ ꓕꓲ ꓟꓵ ꓕꓲ ꓟꓴꓽ ꓗꓪ ꓚ ꓖꓶ ꓗꓷ ꓟ ꓟꓲꓽ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓡꓴꓽ ꓘꓹ ꓠꓬ ꓖꓶ ꓗꓴꓷꓼ ꓗꓪ ꓙꓰ ꓢꓲ ꓠꓬꓲ ꓪꓴ-ꓢ ꓶꓽ ꓓꓳ ꓫꓱꓹ ꓓꓳ ꓔꓯ ꓚ ꓖꓶ ꓗꓷ ꓟ ꓟꓲꓽ ꓥ ꓡꓳ꓿ ꓛꓲ ꓡ ꓟ ꓕꓲ ꓫꓵꓽ ꓠꓹ ꓟ ꓠꓽ ꓕꓲ ꓠꓬꓲ ꓗꓪ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿